ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓳꓽ ꓘꓹ ꓕꓳ ꓕꓲ ꓕꓱ 57 ꓝꓲꓸ ꓗꓪ ꓐꓰ 66 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓖꓳ ꓓꓱ ꓔꓲꓹ ꓒ ꓬꓳ-ꓦ ꓦꓵꓻ ꓡ ꓟ ꓬꓲ ꓕꓲ ꓟꓳꓼ ꓥ ꓡꓳ꓿ ꓖꓳ ꓓꓱ ꓔꓲꓹ ꓒ ꓬꓳ-ꓦ ꓬꓲ ꓐꓹ ꓐ ꓟꓸ ꓟ ꓥ ꓟ ꓢ-ꓚ-ꓡꓲ-ꓬ ꓐꓰ ꓬꓲ ꓡꓲ ꓢꓲ ꓑꓶ ꓬꓲ ꓪꓽ ꓠꓬꓲꓽ ꓫꓵꓸ ꓠꓬ ꓞꓲ ꓟꓳꓼ ꓡ ꓥ ꓟꓲ ꓤ ꓫꓵꓹ ꓤ ꓠꓱ ꓕꓲ ꓣꓳ ꓟꓲ ꓟꓽ ꓙꓳ꓿ ꓖꓳ ꓟ ꓑꓶꓸ ꓓꓴ ꓠꓬꓲ ꓪꓴ-ꓢ ꓡꓰ ꓫꓱꓸ ꓤ ꓢꓲ ꓠꓬꓲ ꓣꓳ ꓛꓰ ꓗꓷ ꓢꓲ ꓠꓬꓲ ꓬꓲ ꓡꓲ ꓢꓲ ꓑꓶ ꓠꓬ ꓤ ꓠꓱ ꓕꓲ ꓣꓳ ꓟꓶ ꓡꓰꓳ꓿ ꓤ ꓠꓱ ꓟꓬꓱ ꓠꓬ ꓬꓳ-ꓦ ꓥ ꓡꓳ꓿ ꓖꓳ ꓕꓯ ꓬꓲ ꓡꓲ ꓢꓲ ꓑꓶ ꓠꓬ ꓦꓬꓼ ꓠꓬꓲ ꓐꓲ ꓡꓰ ꓠꓬꓲ ꓖꓳ ꓓꓱ ꓔꓲꓹ ꓒ ꓬꓳ-ꓦ ꓔꓯ ꓦꓵꓻ ꓡ ꓕꓯ ꓬꓲ ꓫꓵꓽ ꓬꓲ ꓧꓪ ꓐꓴ ꓠꓬ ꓡ ꓢꓲ ꓠꓬꓲ ꓬꓲ ꓡꓲ ꓢꓲ ꓑꓶ ꓔꓯ ꓬꓲ ꓐꓹ ꓐ ꓟꓬꓱ ꓡꓰ ꓐꓰ ꓢ-ꓚ-ꓡꓲ-ꓬ ꓐꓰ ꓟꓬꓱ ꓖꓶ ꓠꓲꓹ ꓫꓵˍ ꓡꓳ ꓐꓰ ꓕꓱ ꓡꓱ ꓐꓯˍ ꓡꓳ꓿ ꓖꓳ ꓡꓱ ꓐꓯ ꓥ ꓟꓲ ꓬꓲ ꓡꓲ ꓢꓲ ꓑꓶ ꓠꓬ ꓟꓽ ꓥ꓿ ꓪꓴ-ꓢ ꓡꓰ ꓟꓬꓱ ꓖꓶ ꓠꓲꓹ ꓫꓵˍ ꓟ ꓟꓬꓱ ꓔꓯ ꓥꓪ ꓟꓬꓱ ꓥꓳ꓿ ꓬꓲ ꓟꓬꓱ ꓠꓬ ꓬꓳ-ꓦ ꓐꓰ ꓐꓯ ꓥꓳ ꓐꓰ ꓐꓯ ꓖꓶˍ ꓡꓳ꓿ ꓠꓬꓲ ꓠꓬꓲ ꓟ ꓬꓰ ꓠꓬꓲ ꓤ ꓐꓴ ꓬꓳ-ꓦ ꓐꓯ ꓟ ꓬꓲ ꓢꓲ ꓠꓬ ꓦꓲ-ꓐꓱ-ꓣꓴ ꓥꓳꓽ ꓗꓪ ꓐꓰ ꓪꓴ-ꓢ ꓠꓬ ꓣꓱꓽ ꓛꓰ ꓖꓶ ꓢꓴ ꓥ ꓡꓳ ꓐꓰ ꓐꓯ ꓟ ꓬꓲ ꓢꓲ ꓙꓳˍ ꓡꓳ꓿ The Lord is gracious ꓐꓯ ꓟ ꓥ ꓡꓳ꓿ ꓖꓳ ꓓꓱ ꓔꓲꓹ ꓒ ꓬꓳ-ꓦ ꓬꓲ ꓝꓲ ꓛꓬ ꓬꓲ ꓢꓲ ꓟꓬꓱ ꓠꓬ ꓪꓴ-ꓢ ꓠꓬ ꓣꓱꓽ ꓛꓰ ꓖꓶ ꓢꓴ ꓒ ꓥ ꓡꓳ ꓐꓰ ꓐꓯ ꓟ ꓕꓲ ꓡꓰ ꓐꓰ ꓢ-ꓚ-ꓡꓲ-ꓬ ꓐꓰ ꓬꓲ ꓡꓲ ꓢꓲ ꓑꓶ ꓔꓯ ꓣꓱꓽ ꓛꓰ ꓖꓶ ꓢꓲ ꓠꓬꓲ ꓤ ꓕꓲ ꓣꓳ ꓖꓶ ꓡ ꓡꓳ꓿ ꓬꓲ ꓡꓰ ꓖꓶ ꓔ ꓟ ꓖꓳ ꓓꓱ ꓔꓲꓹ ꓒ ꓬꓳ-ꓦ ꓠꓬ ꓢꓲ ꓒ ꓬꓰ-ꓢꓴ ꓝꓲꓸ ꓝꓲꓸ ꓛꓬ ꓡꓰ ꓤ ꓟꓶ ꓤ ꓗꓪ ꓦꓵꓻ ꓡ ꓟ ꓮꓽ ꓙꓵ ꓟ ꓠꓯꓸ ꓗꓪ ꓠꓬ ꓖꓳ ꓓꓱ ꓔꓲꓹ ꓒ ꓬꓳ-ꓦ ꓕꓯꓽ ꓢꓲ ꓪꓴꓽˍ ꓟ ꓠꓱꓸ ꓐꓯ ꓟꓽ ꓙꓳ ꓐꓰ ꓕꓲ ꓘꓶꓸ ꓞꓲ ꓓꓳꓹ ꓟꓴ ꓔ ꓟ ꓕꓲ ꓘꓶꓸ ꓞꓲ ꓧꓹ ꓟ ꓖꓳ ꓓꓱ ꓔꓲꓹ ꓒ ꓬꓳ-ꓦ ꓔꓯ ꓪꓴ-ꓢ ꓡꓰ ꓣꓱꓽ ꓛꓰ ꓖꓶ ꓗꓷꓳ꓿ ꓕꓱ ꓟ ꓕꓲ ꓡꓰ ꓐꓰ ꓠꓬꓲ ꓠꓬꓲ ꓟ ꓬꓰ ꓠꓬꓲ ꓤ ꓐꓴ ꓠꓬꓲꓸ ꓠꓬꓲ ꓠꓬ 23 ꓠꓬꓲ ꓥ ꓡꓳ꓿ ꓢꓯꓸ ꓠꓯꓸ ꓟꓶꓽ ꓘꓶꓽ ꓠꓬ 24 ꓠꓬꓲ ꓟꓶꓽ ꓘꓶꓽ ꓣꓳ ꓔꓯ ꓚꓬꓴ ꓢꓲ ꓒ ꓣꓳ ꓔꓯ ꓫꓵꓽ ꓟꓬ ꓖꓶ ꓢꓲ ꓒ ꓣꓳ ꓔꓯ ꓕꓲ ꓞꓲꓼ ꓕꓲ ꓑ ꓫꓵꓽ ꓟꓬ ꓗꓪ ꓧꓳꓽ ꓞꓲ ꓬꓰ-ꓢꓴ ꓣꓳ ꓢꓲ ꓒ ꓬꓰ-ꓢꓴ ꓦꓵꓻ ꓡ ꓟ ꓑꓮꓲ ꓦꓬꓼ ꓠꓬꓲ ꓞꓲ ꓡꓳ꓿ ꓕꓱ ꓟ ꓑꓶꓸ ꓓꓴ ꓠꓬꓲ ꓠꓬꓲꓸ ꓠꓬꓲ ꓠꓬ ꓖꓳ ꓓꓱ ꓔꓲꓹ ꓒ ꓬꓳ-ꓦ ꓦꓵꓻ ꓡ ꓟ ꓪꓴ-ꓢ ꓡꓰ ꓣꓱꓽ ꓛꓰ ꓖꓶˍ ꓟ ꓕꓲ ꓡꓰ ꓢꓯꓸ ꓠꓯꓸ ꓟꓶꓽ ꓘꓶꓽ ꓠꓬ ꓣꓳ ꓛꓬꓼ ꓟꓬ ꓐꓱ ꓶ ꓮꓸ ꓓꓲ ꓪꓴꓽ ꓓꓰ ꓡꓰ ꓟ ꓪꓴ-ꓢ ꓬꓲ ꓣꓱꓽ ꓛꓰ ꓠꓬ ꓣꓳ ꓔꓯ ꓖꓶ ꓡꓳ꓿ ꓠꓬꓲꓸ ꓠꓬꓲ ꓖꓴ ꓡꓰ ꓠꓬ ꓢꓯꓸ ꓠꓯꓸ ꓟꓶꓽ ꓘꓶꓽ ꓠꓬ ꓣꓳ ꓠꓲꓹ ꓟ ꓠꓯꓸ ꓗꓪ ꓢꓲ ꓒ ꓬꓰ-ꓢꓴ ꓦꓵꓻ ꓡꓳ꓿ ꓪꓴ-ꓢ ꓡꓰ ꓣꓳ ꓔꓯ ꓚꓬꓴ ꓢꓲ ꓒ ꓕꓲ ꓣꓳ ꓖꓶ ꓡꓳ꓿ ꓕꓱ ꓟ ꓑꓶꓸ ꓓꓴ ꓠꓬꓲ ꓣꓳ ꓠꓲꓹ ꓟ ꓢꓲ ꓒꓽ ꓬꓰ-ꓢꓴ ꓐꓱ ꓫꓬꓻ ꓦꓲ ꓔ ꓡ ꓟꓽ ꓟꓶ ꓫꓵ ꓕꓯ ꓢꓲ ꓒꓽ ꓬꓰ-ꓢꓴ ꓡꓳ꓿ ꓮ ꓕꓯ ꓟꓶ ꓑꓶꓸ ꓓꓴ ꓠꓬꓲ ꓣꓳ ꓢꓯꓸ ꓠꓯ ꓐꓴ ꓟ ꓠꓬ ꓣꓳ ꓖꓼ ꓟꓶ ꓫꓵ ꓡꓳ꓿ ꓢꓲ ꓒꓽ ꓬꓰ-ꓢꓴ ꓡ ꓟ ꓕꓲ ꓝꓲꓸ ꓗꓪ ꓣꓳ ꓠꓲꓹ ꓟ ꓠꓯꓸ ꓗꓪ ꓢꓲ ꓒꓽ ꓬꓰ-ꓢꓴ ꓔꓯ ꓘꓳ ꓣꓴ ꓢꓲ ꓠꓬꓲ ꓣꓳ ꓫꓬꓻ ꓦꓲ ꓔ ꓡꓯ꓿ ꓮꓸ ꓫꓵ ꓑꓶꓸ ꓓꓴ ꓠꓬꓲ ꓥ ꓡ꓿ ꓪꓴ-ꓢ ꓠꓬ ꓣꓱꓽ ꓛꓰ ꓖꓶ ꓢꓲ ꓒꓽ ꓥ ꓟ ꓑꓶꓸ ꓓꓴ ꓠꓬꓲ ꓢꓯꓸ ꓠꓯ ꓥ ꓟꓲ ꓮꓸ ꓓꓲ ꓪꓴꓽ ꓓꓰ ꓡꓯ ꓟ ꓣꓳ ꓢꓲ ꓒꓽ ꓬꓰ-ꓢꓴ ꓣꓳ ꓔꓯ ꓖꓶ ꓡ ꓥꓳ꓿ ꓕꓱ ꓟ ꓑꓶꓸ ꓓꓴ ꓣꓳ ꓚꓳ ꓚꓳ ꓐꓰ ꓘꓳ ꓣꓴ ꓠꓹ ꓟ ꓣꓳ ꓫꓬꓼ ꓕꓵꓼ ꓙꓰ ꓡꓯ꓿ ꓣꓳ ꓕꓱ ꓡꓱ ꓟꓽ ꓥ ꓥꓳ ꓐꓯ ꓠꓬ ꓮꓸ ꓓꓲ ꓪꓴꓽ ꓓꓰ ꓡꓯ ꓟ ꓣꓱꓽ ꓛꓰ ꓓꓽ ꓟ ꓠꓬ ꓣꓳ ꓢꓴ ꓪ ꓥꓳ꓿ ꓕꓱ ꓡꓱ ꓕꓯ ꓘꓶꓻ ꓡꓰ ꓝꓲ ꓮꓽ ꓙꓵ ꓢꓴ ꓔꓯ ꓢ ꓟꓳ꓿